ꓮ ꓪꓵ ꓬꓰ ꓡꓲ ꓢꓴ ꓢꓯꓼ ꓔꓯ ꓠꓽ ꓠꓹ ꓘꓳ ꓣꓴ ꓢꓯꓼ ꓖꓶ ꓔꓬ ꓟ ꓠꓲꓹ ꓠꓹ ꓟ ꓮ ꓐ ꓟ ꓬꓲꓼ ꓤ ꓠꓬꓲ ꓤ ꓐꓴ꓾ ꓮꓽ ꓙꓵ ꓢꓴ ꓔꓯ ꓠꓲꓹ ꓠꓬꓲ ꓝꓮꓲ ꓔꓯ ꓧꓶꓸ ꓧꓪ ꓧꓪ ꓐꓰ ꓐꓯ ꓩꓴ ꓡ ꓥꓳ꓿ ꓠꓲꓹ ꓠꓬꓲ ꓥꓪ ꓢꓲ ꓙ ꓟꓳ ꓙ ꓠꓲꓹ ꓫꓵˍ ꓟ ꓠꓬ ꓟꓲ ꓠꓯ ꓪꓰ ꓤ ꓥ ꓡꓳ ꓐꓯˍ ꓟ ꓕꓱ ꓕꓲ ꓒꓳꓹ ꓗꓪ ꓐꓰ ꓢꓲ ꓙ ꓟꓳ ꓙ ꓠꓲꓹ ꓫꓵˍ ꓡꓳ꓿ ꓮ ꓠꓴ ꓔꓯ ꓞꓳ ꓘꓹ ꓕꓲ ꓘꓹ ꓗꓪ ꓮꓽ ꓘꓶꓸ ꓗꓪ ꓛꓲ ꓐꓳˍ ꓟ ꓞꓳ ꓤ ꓕꓲ ꓣꓳ ꓠꓬ ꓡꓳ꓿ ꓬꓲ ꓠꓲꓸ ꓗꓪ ꓜꓽ ꓓꓴ ꓟꓽ ꓫ꓾ ꓖꓪꓽ ꓓꓴ ꓟꓽ ꓫ꓾ ꓓꓳ ꓓꓴ ꓟꓽ ꓫ꓾ ꓣꓱꓽ ꓖꓴ ꓟꓽ ꓓ ꓠ ꓛꓲ ꓒꓴ ꓫꓵꓽ ꓮꓽ ꓟꓬ ꓗꓪ ꓛꓲ ꓙꓳˍ ꓡꓳ꓿ ꓖꓳ ꓡꓱ ꓐꓯ ꓥ ꓟꓲ ꓬꓲ ꓠꓬ ꓫꓸ ꓔ ꓢꓴ ꓔꓯ ꓮꓽ ꓘꓶꓸ ꓠꓲꓹ ꓜꓳ ꓠꓬꓲ ꓟꓽ ꓒꓴ ꓖꓳ ꓡꓱ ꓬꓰˍ ꓡꓳ꓿ ꓝꓮꓲ ꓕꓱ ꓟ ꓠꓬ ꓬꓲ ꓠꓬ ꓪꓴ-ꓢ ꓔꓯ ꓟꓽ ꓠꓲꓹ ꓒꓴ꓿ ꓕꓲ ꓠꓬꓲ ꓡꓰ ꓕꓲ ꓠꓬꓲ ꓬꓲ ꓠꓯꓸꓼ ꓗꓪ ꓙꓳˍ ꓟ ꓒꓴ ꓫꓵꓽ ꓗꓪ ꓐꓰ ꓬꓲ ꓟꓲ ꓠꓯꓸꓼ ꓗꓪ ꓢꓰꓹ ꓔꓬ ꓐ ꓡ ꓥꓳ ꓐꓰ ꓙꓽ ꓟꓶˍ ꓡꓳ꓿ ꓬꓲ ꓠꓯꓸꓼ ꓗꓪ ꓙꓳˍ ꓟ ꓒꓴ ꓫꓵꓽ ꓔꓯ ꓜꓴꓽ ꓢꓲ ꓠꓬꓲ ꓕꓲ ꓠꓬꓲ ꓡꓰ ꓕꓲ ꓠꓬꓲ ꓗꓹ ꓛꓲ ꓢꓲ ꓬꓲ ꓙꓵꓽ ꓔꓯ ꓖꓴ ꓡꓰˍ ꓡꓳ꓿ ꓕꓲ ꓠꓬꓲ ꓠꓬ ꓬꓲ ꓠꓬ ꓮꓽ ꓘꓶꓸ ꓠꓽ ꓡꓳ꓿ ꓬꓲ ꓠꓯꓸꓼ ꓗꓪ ꓒꓴ ꓫꓵꓽ ꓮꓽ ꓠꓬꓲ ꓗꓪ ꓛꓲ ꓙꓳˍ ꓡ ꓐꓰ ꓥ ꓟꓲ ꓠꓻ ꓓꓴ ꓖꓳ ꓟ ꓔꓯ ꓓꓻ ꓡꓰ ꓠꓽ ꓫꓸ ꓟ ꓓꓻ ꓡꓰ꓿ ꓬꓲ ꓠꓯꓸꓼ ꓗꓪ ꓙꓳˍ ꓟ ꓒꓴ ꓫꓵꓽ ꓠꓬ ꓖꓴ ꓡꓰꓳ꓿ ꓖꓳ ꓡꓱ ꓐꓰ ꓥ ꓟꓲ ꓠꓻ ꓓꓴ ꓕꓱ ꓟ ꓠꓬ ꓟꓽ ꓓ ꓡꓳ꓿ ꓕꓲ ꓠꓬꓲ ꓡꓳꓸ ꓠꓬ ꓬꓲ ꓠꓬ ꓮꓽ ꓘꓶꓸ ꓗꓪ ꓛꓲ ꓠꓻ ꓢꓲ ꓠꓬꓲ ꓦꓬꓼ ꓠꓬꓲ ꓖꓴ ꓡꓰ ꓪ꓿ ꓖꓳ ꓕꓯ ꓬꓲ ꓦ ꓠꓬ ꓛꓰꓽ ꓟꓴꓽ ꓗꓪ ꓠꓲꓹ ꓫꓸ ꓟꓬ ꓫꓸ ꓮꓽ ꓟꓬ ꓗꓪ ꓛꓲ ꓔꓳꓹ ꓔꓳꓹ ꓔꓬ ꓟ ꓥ ꓡꓳ꓿ ꓬꓲ ꓟꓲ ꓠꓯ ꓗꓪ ꓢꓰꓹ ꓔꓬ ꓕꓯ ꓫꓸ ꓢꓴ ꓟꓶ ꓢꓴ ꓔꓯ ꓠꓲꓹ ꓜꓳ ꓪꓴ-ꓢ ꓔꓯ ꓬꓲ ꓟꓽ ꓠꓴ ꓟꓽ ꓢꓷ ꓟꓽ ꓪꓴ ꓠꓬꓲ ꓬꓲ ꓠꓬ ꓛꓰꓽ ꓟꓴꓽ ꓗꓪ ꓮꓸ ꓔꓳꓸ ꓡꓰ ꓐꓰ ꓞꓹ ꓟ ꓗꓪ ꓬꓲ ꓠꓬ ꓔꓳꓹ ꓜꓳ ꓔꓬ ꓡꓳ꓿ ꓖꓳ ꓕꓯ ꓢꓲ ꓬꓲ ꓠꓬ ꓮꓽ ꓘꓶꓸ ꓗꓪ ꓛꓲ ꓙꓽ ꓟꓶ ꓛꓲ ꓡꓰ ꓥ ꓟꓲ ꓬꓲ ꓙꓵꓻ ꓠꓬ ꓡꓳ ꓡꓰ ꓖꓳ ꓕꓱ ꓟ ꓡꓰ ꓐꓰ ꓥ ꓡꓳ꓿ ꓠꓲꓹ ꓠꓹ ꓟ ꓮ ꓐ ꓟ ꓬꓲꓼ ꓤ ꓠꓬꓲ ꓤ ꓐꓴ꓾ ꓣꓳ ꓟꓲ ꓠꓯ ꓗꓪ ꓔꓬ ꓠꓬ ꓪꓴ-ꓢ ꓔꓯ ꓢꓷꓸ ꓠꓹ ꓟ ꓐꓰ ꓪꓴ-ꓢ ꓔꓬ ꓖꓴ ꓗꓪ ꓙꓰ ꓠꓹ ꓟ ꓥ ꓡꓳ꓿ ꓣꓳ ꓠꓬ ꓟꓲ ꓠꓯ ꓪꓰ ꓤ ꓥ ꓡꓳ ꓐꓯˍ ꓟ ꓔꓯ ꓕꓽ ꓟꓲ ꓡꓰ ꓝꓲ꓿ ꓕꓱ ꓗꓪ ꓣꓳ ꓕꓲ ꓞꓲꓼ ꓕꓲ ꓑ ꓟꓽ ꓔꓬ꓿ ꓣꓳ ꓟꓲ ꓠꓯ ꓗꓪ ꓔꓬ ꓟ ꓞꓳ ꓤ ꓮꓽ ꓙꓵ ꓠꓬ ꓕꓲ ꓠꓬꓲ ꓠꓬ ꓙꓲ ꓡꓲ ꓓꓴ ꓥ ꓡꓳ꓿ ꓖꓳ ꓟ ꓡꓰ ꓐꓰ ꓣꓳ ꓥ ꓟꓲ ꓕꓲ ꓠꓬꓲ ꓙꓳˍ ꓠꓬ ꓗ ꓙꓰ ꓪ ꓥꓳ꓿ ꓠꓴ ꓐꓲ ꓥꓪˍ ꓟꓲ ꓕꓱ ꓟ ꓗꓪ ꓐꓰ ꓓꓳ ꓙꓰ ꓪ ꓥꓳ꓿ ꓕꓲ ꓦ ꓘꓳꓼ ꓐꓯˍ ꓟ ꓠꓬ ꓕꓲ ꓑ ꓤ ꓟꓽ ꓥ ꓡ꓿ ꓖꓳ ꓡꓱ ꓠꓬꓲ ꓢꓯꓸ ꓔꓬ ꓟ ꓕꓲ ꓑ ꓤ ꓕꓲ ꓞꓲꓸ ꓤ ꓟ ꓪꓰ ꓤ ꓦꓬꓼ ꓠꓬꓲ ꓗꓪ ꓪꓴ-ꓢ ꓟꓬꓱꓽ ꓬꓲꓼ ꓡꓯ ꓠꓴ ꓕꓳ ꓕꓲ ꓛꓳꓽ ꓔꓯ ꓬꓲꓻ ꓙ ꓡꓯ꓿ ꓕꓱ ꓟ ꓠꓬ ꓣꓳ ꓟꓲ ꓠꓯ ꓗꓪ ꓔꓬ ꓟ ꓬꓲ ꓢꓲ ꓙꓳˍ ꓟ ꓥ ꓡꓳ꓿ ꓣꓳ ꓠꓲꓹ ꓟ ꓠꓯꓸꓼ ꓗꓪ ꓙꓽ ꓟꓶ ꓦ ꓠꓽ ꓚꓵꓸ ꓠꓽ ꓔ ꓟ ꓠꓬ ꓣꓳ ꓠꓬ ꓟꓲ ꓠꓯ ꓪꓰ ꓤ ꓥ ꓡꓳ ꓐꓯˍ ꓟ ꓔꓯ ꓣꓳ ꓠꓲꓹ ꓟ ꓠꓯꓸꓼ ꓗꓪ ꓙꓽ ꓟꓶ ꓠꓽ ꓔ ꓟ ꓥ ꓡꓳ꓿ ꓐꓯ ꓡꓳꓸ ꓡ ꓟ ꓡꓳ ꓑꓸ ꓐ ꓕꓲ ꓣꓳˍ ꓡꓰ ꓟꓽ ꓬꓲ꓿ ꓣꓳ ꓠꓬ ꓫꓸ ꓢꓲ ꓟꓶ ꓢꓴ ꓐꓯ ꓡ ꓥ ꓟꓲ ꓐꓳ ꓢꓴ ꓐꓯ ꓡ ꓥ ꓟꓲ ꓠꓴ ꓠꓲꓹ ꓖꓶ ꓡꓰ ꓧꓳꓽ ꓢꓲ ꓠꓬꓲ ꓢꓲ ꓡꓲ ꓗꓹ ꓛꓲˍ ꓟ ꓟꓴꓽ ꓗꓴꓷꓼ ꓗꓴꓷꓼ ꓗꓪ ꓛꓲ ꓠꓹ ꓟ ꓐꓱ ꓣꓳ ꓢꓰ ꓕꓴ ꓙꓲ ꓓꓴ ꓬꓲ ꓡꓯ꓿ ꓠ ꓡꓳ ꓘꓳ ꓣꓴ ꓙ ꓢꓴ ꓐꓴ ꓔꓯ ꓮꓽ ꓘꓶꓸ ꓫ ꓟꓳ ꓪ꓿ ꓮꓽ ꓙꓵ ꓢꓴ ꓧꓪ ꓧꓪ ꓔꓬ꓿